ꓧꓪꓸ ꓧꓪ ꓕꓱ ꓕꓲ ꓙꓵꓹ ꓡꓲꓽ ꓒꓬꓽ ꓐꓰ ꓫꓸ ꓕꓱ ꓟ ꓙꓲꓽ ꓗꓪ ꓠꓬ ꓘꓳꓻ ꓣꓴ ꓢꓴ ꓡꓰ ꓟꓸ ꓖꓶ ꓡ ꓟ ꓢꓯꓼ ꓟꓬ ꓬꓲ ꓒꓵꓽ ꓐꓯˍ ꓟ ꓔꓯ ꓣꓳꓽ ꓢꓸ ꓢꓷ ꓠ ꓠꓽ ꓪ ꓓꓴ ꓥꓳ꓿ ꓞꓳ ꓤ ꓬꓲ ꓒꓵꓽ ꓐꓯˍ ꓟ ꓠꓯꓸꓼ ꓗꓪ ꓔꓱꓹ ꓚꓵˍ ꓟ ꓞꓳ ꓕꓲ ꓔ ꓟ ꓟꓽ ꓙꓳ ꓔꓬ ꓐ ꓡ ꓟ ꓟꓽ ꓔꓱꓹ ꓬꓰˍ ꓟ ꓟꓽ ꓙꓳˍ ꓟ ꓐꓲ ꓫꓴꓽˍ ꓟ ꓐꓰ ꓐꓲ ꓜꓲꓽ ꓠꓴꓽ ꓙꓽ ꓜꓲꓼ ꓠꓲꓹ ꓢꓷꓸ ꓠꓲꓹ ꓙꓵꓽ ꓗ ꓕꓲ ꓡꓱ ꓫꓵꓽ ꓕꓱ ꓟ ꓮꓽ ꓙꓵ ꓠꓬ ꓢꓯꓼ ꓟꓬ ꓬꓲ ꓒꓵꓽ ꓕꓲ ꓡꓲꓹ ꓒꓵꓽˍ ꓟ ꓟꓽ ꓥ꓿ ꓕꓱ ꓔꓶ ꓠꓬ ꓢꓯꓼ ꓟꓬ ꓔꓯ ꓡꓳꓸ ꓙ ꓑꓳꓽ ꓙ ꓔ ꓙ ꓖꓶ ꓠꓹ ꓟ ꓐꓲ ꓶ ꓣꓱꓽ ꓬꓰˍ ꓟ ꓡꓰ ꓢꓲ ꓥ ꓪ꓿ ꓖꓳ ꓟ ꓑꓶꓸ ꓓꓴ ꓞꓳ ꓤ ꓢꓯꓼ ꓟꓬ ꓔꓯ ꓒꓵꓽ ꓗꓪ ꓠꓹ ꓟ ꓡꓲꓽ ꓒꓲꓼ ꓒꓬꓱꓼ ꓡ ꓠꓹ ꓟ ꓠꓬ ꓡꓲꓽ ꓒꓲꓼ ꓙꓳ ꓡ ꓠꓹ ꓟ ꓠꓬ ꓟꓽ ꓓ ꓣꓳ ꓠꓬꓲ ꓟ ꓥ ꓪ꓿ ꓗ-ꓕꓳ-ꓡꓲ ꓘꓳ ꓶ ꓞꓳ ꓡꓰ ꓟꓳꓻˍ ꓟ ꓠꓯꓸꓼ ꓗꓪ ꓞꓳ ꓤ ꓮꓽ ꓙꓵ ꓠꓬ ꓪꓴ-ꓢ ꓡꓰ ꓚꓰꓼ ꓔ ꓟ ꓓꓳ ꓡꓰ ꓕꓯ ꓠꓬ ꓢꓲ ꓒꓽ ꓬꓰ-ꓢꓴ ꓬꓲ ꓚꓲꓸ ꓛꓬ ꓟꓲ ꓠꓯ ꓗꓪ ꓬꓯꓼ ꓡ ꓢꓷ ꓚꓷꓹ ꓙˍ ꓟ ꓧꓪꓽ ꓗꓳꓹ ꓓꓵꓽ ꓔꓯ ꓚꓷꓹ ꓙˍ ꓟ꓾ ꓔꓱꓹ ꓚꓵˍ ꓟ ꓔꓯ ꓚꓷꓹ ꓙˍ ꓟ꓾ ꓠꓲꓹ ꓟ ꓔꓯ ꓚꓷꓹ ꓙˍ ꓟ꓾ ꓦ ꓔꓯ ꓚꓷꓹ ꓙˍ ꓟ꓾ ꓕꓱ ꓟ ꓮꓽ ꓙꓵ ꓠꓬ ꓞꓳ ꓫꓵꓽ ꓕꓲ ꓫꓵꓽ ꓐꓰ ꓕꓲ ꓫꓵꓽ ꓟꓽ ꓪꓽ ꓡꓶꓽ ꓧꓳꓽˍ ꓟ ꓠꓯꓸꓼ ꓗꓪ ꓡꓲꓽ ꓒꓲꓼ ꓡꓰ ꓟꓸ ꓖꓶ ꓔꓬ ꓟ ꓥ ꓪ꓿ ꓡꓲꓽ ꓒꓲꓼ ꓠꓬ ꓞꓳ ꓤ ꓕꓲ ꓣꓳ ꓮ ꓡꓲꓳ ꓫꓵꓽ ꓒꓬꓱꓼ ꓡ ꓟ꓾ ꓮ ꓡꓲꓳ ꓫꓵꓽ ꓬꓰ ꓐ ꓡ ꓟ ꓔꓯ ꓟꓳꓸ ꓪꓴ-ꓢ ꓡꓰ ꓚꓰꓼ ꓔ ꓟ ꓡꓰ ꓐꓰ ꓚꓲꓸ ꓕꓯ ꓔꓱꓹ ꓚꓲꓸ ꓛꓬ ꓢꓷꓸ ꓔ ꓟ ꓠꓲꓹ ꓟ ꓐꓰ ꓦ ꓐꓱ ꓶ ꓣꓱꓽ ꓣꓱꓽˍ ꓟ ꓥ ꓔ ꓑꓳꓸ ꓔꓯ ꓢꓳ ꓣꓳ ꓢꓷ ꓚꓲꓸ ꓛꓬ ꓞꓲꓼ ꓔꓯ ꓪꓴꓽ ꓡ ꓟꓴ ꓡ ꓠꓹ ꓟ ꓐꓱ ꓶ ꓢꓯꓼ ꓕꓵꓼ ꓠꓬꓲ ꓔ ꓟ ꓥ ꓪ꓿ ꓐꓲ ꓜꓲꓼˍ ꓟ ꓡꓲꓽ ꓒꓲꓼ ꓕꓲ ꓟ ꓔꓯ ꓒꓬꓱꓼ ꓡ ꓝꓲ ꓠꓹ ꓟ ꓐꓱ ꓶ ꓞꓳ ꓤ ꓮꓽ ꓙꓵ ꓠꓬ ꓢꓯꓼ ꓕꓵꓼ ꓔꓬ ꓟ ꓥ ꓥ ꓟꓲ ꓝꓴꓲ ꓒꓬꓱꓼ ꓡ ꓠ ꓜꓽ ꓠꓬꓲˍ ꓟ ꓗꓴꓸ ꓟꓸ ꓡꓰ ꓟꓽ ꓞꓲ ꓠꓯꓸ ꓦꓯꓸ ꓙꓲˍ ꓟ ꓠꓲꓹ ꓢꓲꓼˍ ꓟ ꓘꓶꓽ ꓘꓹ ꓔ ꓟ ꓕꓱ ꓡꓱ ꓫꓵꓽ ꓑꓶꓸ ꓓꓴ ꓠꓲꓹ ꓟꓽ ꓙꓲ-ꓢꓴ ꓡꓰ ꓟꓸ ꓖꓶˍ ꓟ ꓚꓱꓹ꓾ ꓟꓽ ꓙꓲ-ꓢꓴ ꓡꓰ ꓓꓵꓽ ꓙꓽˍ ꓟ ꓚꓱꓹ ꓕꓱ ꓟ ꓪꓴꓸ ꓠꓬꓲ ꓠꓲ ꓞꓳ ꓤ ꓬꓲ ꓘꓴꓽ ꓗꓪ ꓢꓲ ꓡꓯꓽ ꓧꓳ ꓓꓶꓽ ꓡꓰ ꓧꓳꓽˍ ꓟ ꓔꓲ ꓑꓹ ꓟꓽ ꓦ ꓒꓬꓱꓼ ꓡ ꓟ ꓥ ꓪ꓿ ꓫꓵꓽ ꓪꓴ ꓕꓲ ꓟ ꓑꓶꓸ ꓓꓴ ꓢꓲ ꓡꓯꓽ ꓧꓳ ꓓꓶꓽ ꓡꓰ ꓧꓳ ꓢꓲ ꓠꓬꓲ ꓫꓵꓽ ꓪꓴ ꓔꓯ ꓫꓬꓻ ꓡꓰ ꓠ ꓕꓱ ꓡꓰ ꓢꓯꓼ ꓕꓵꓼ ꓡ ꓟ ꓥ ꓪ꓿ ꓕꓲ ꓒ ꓪ ꓕꓲ ꓒꓳꓹ ꓡꓳ ꓛꓳꓽ ꓡꓰ ꓞꓳ ꓤ ꓠꓬ ꓞꓳ ꓤ ꓕꓲ ꓣꓳ ꓛꓳꓽ ꓕꓲ ꓣꓳ ꓢꓲ ꓡꓯꓽ ꓧꓳ ꓓꓶꓽ ꓡꓯꓽ ꓧꓳ ꓠꓹ ꓟ ꓐꓱ ꓶ ꓚꓰꓼ ꓔ ꓡꓳ꓿ ꓢꓲ ꓡꓲ ꓟ ꓔꓯ ꓠꓲꓹ ꓫꓵˍ ꓠꓬ ꓢꓲ ꓡꓯꓽ ꓧꓳ ꓓꓶꓽ ꓡꓯꓽ ꓧꓳ ꓠꓹ ꓟ ꓐꓱ ꓶ ꓙꓽ ꓖꓶ꓿ ꓟꓽ ꓙꓲˍ ꓟ ꓥꓳꓽˍ ꓟ ꓚꓱꓹ ꓔꓯ ꓓꓵꓽ ꓙꓽˍ ꓟ ꓙꓽ ꓜꓲꓼ ꓠꓲꓹ ꓢꓷꓸ ꓠꓲꓹ ꓕꓱ ꓡꓱ ꓫꓵꓽ ꓣꓱꓽ ꓢꓲ ꓢꓲ ꓡꓯꓽ ꓧꓳ ꓓꓶꓽ ꓡꓯꓽ ꓧꓳˍ ꓟ ꓔꓯ ꓢꓯꓼ ꓖꓶˍ ꓟ ꓡꓲꓽ ꓒꓲꓼ ꓕꓲ ꓟ ꓐꓰ ꓟꓲ ꓠꓯ ꓞꓳ ꓤ ꓠꓬ ꓕꓱ ꓡꓱ ꓟꓳꓻ ꓔꓬ ꓟ ꓥ ꓡꓳ ꓐꓰ ꓔꓲ ꓒ ꓪꓸ ꓔꓲ ꓡꓰ ꓕꓱ ꓡꓱ ꓐꓯˍ ꓡꓳ꓿ ꓕꓱ ꓡꓱ ꓫꓵꓽ ꓟꓳꓻˍ ꓟ ꓔꓯ ꓔꓱꓹ ꓚꓵˍ ꓟ ꓡꓲꓽ ꓒꓲꓼ ꓐꓰ ꓐꓯ ꓟꓽ ꓐ ꓡ꓿ ꓕꓱ ꓡꓱ ꓢꓴ ꓔꓯ ꓓꓶꓽ ꓡꓯꓽ ꓧꓳ ꓢꓰꓼ ꓡꓯꓽ ꓧꓳ ꓠꓹ ꓟ ꓐꓲ ꓶ ꓟꓸ ꓔ ꓟ ꓡꓲꓽ ꓒꓲꓼ ꓔꓯ ꓞꓳ ꓡꓱ ꓐꓴ ꓞꓳ ꓡꓱ ꓐꓴ ꓔꓯ ꓕꓲ ꓞꓲꓼ ꓡꓰ ꓕꓲ ꓞꓲꓼ ꓕꓲ ꓜꓶꓻ ꓡꓰ ꓕꓲ ꓜꓶꓻ ꓕꓱ ꓡꓰ ꓖꓶ ꓔ ꓟ ꓪꓴꓸ ꓠꓬꓲ ꓠꓲ ꓢꓲ ꓡꓲ ꓟ ꓐꓯˍ ꓟ ꓔꓯ ꓣꓳꓽ ꓠꓬ ꓫꓬꓹ ꓑꓱ ꓟꓽ ꓐ ꓡ ꓟ ꓥ ꓪ꓾ ꓫꓬꓹ ꓔꓶ ꓟꓽ ꓐ ꓡ ꓟ ꓥ ꓪ꓿ ꓕꓱ ꓡꓱ ꓫꓵꓽ ꓪꓴꓸ ꓠꓬꓲ ꓠꓲ ꓦ ꓕꓲ ꓒꓳꓹ ꓔꓯ ꓢꓲ ꓙꓵꓻ ꓠꓲꓹ ꓕꓲ ꓒꓳꓹ ꓔꓯ ꓢꓲˍ ꓐꓰ ꓗꓴꓷꓼ ꓠꓯꓸꓼ ꓗꓪ ꓥ ꓟꓲ ꓢꓰꓼ ꓡꓯꓽ ꓧꓳ ꓓꓶꓽ ꓡꓯꓽ ꓧꓳˍ ꓟ ꓕꓲ ꓣꓳ ꓛꓳꓽ ꓕꓲ ꓣꓳ ꓠꓬꓲꓸ ꓔ ꓟ ꓞꓳ ꓤ ꓵ ꓣꓳ ꓟꓽ ꓟꓬꓽ ꓢꓴ ꓔꓯ ꓪꓺ ꓙꓵꓽ ꓪ ꓔꓯ ꓑꓲꓸ ꓔ ꓟ ꓖꓳ ꓟ ꓡꓰ ꓟꓽ ꓞꓲ ꓵ ꓣꓳ ꓟꓽ ꓟꓬꓽ ꓟ ꓞꓳ ꓫꓵꓽ ꓵ ꓣꓳ ꓟꓽ ꓟꓬꓽ ꓟ ꓙꓲ ꓠꓲꓹ ꓔꓯ ꓘꓳ ꓣꓳ ꓢꓴ ꓔꓯ ꓟꓶꓽ ꓡꓰ ꓠ ꓢꓯꓼ ꓕꓵꓼˍ ꓟ ꓕꓱ ꓡꓱ ꓫꓵꓽ ꓒꓬꓱꓼ ꓡ ꓟ ꓥ ꓪ꓿ ꓖꓳ ꓟ ꓪꓴꓸ ꓠꓬꓲ ꓠꓲ ꓕꓱ ꓡꓱ ꓫꓵꓽ ꓢꓰꓼ ꓡꓯꓽ ꓧꓳ ꓓꓶꓽ ꓡꓯꓽ ꓧꓳ ꓞꓲꓹ ꓟ ꓡꓲꓽ ꓒꓲꓼ ꓔꓯ ꓟꓶꓽ ꓡꓰ ꓝꓲ ꓠꓹ ꓟ ꓐꓱ ꓠꓵ ꓠꓲꓹ ꓕꓲ ꓣꓳ ꓛꓳꓽ ꓕꓲ ꓣꓳ ꓖꓽ ꓖꓶ ꓬꓹ ꓖꓶ ꓡꓯꓽ ꓘꓳˍ ꓟ ꓜꓲꓽ ꓘꓴ ꓠꓲꓹ ꓕꓲ ꓣꓳ ꓛꓳꓽ ꓕꓲ ꓣꓳ ꓖꓽ ꓖꓶ ꓬꓹ ꓖꓶ ꓡꓯꓽ ꓘꓳ ꓢꓲ ꓠꓲꓹ ꓧꓳꓹ ꓢꓲꓽ ꓧꓳꓽˍ ꓟ ꓙꓳ ꓡꓰ ꓠꓹ ꓟ ꓐꓱ ꓶ ꓢꓲ ꓡꓲ ꓟ ꓐꓯˍ ꓟ ꓠꓯꓸꓼ ꓗꓪ ꓛꓲ ꓡꓰ ꓝꓲˍ ꓟ ꓡꓲꓽ ꓒꓲꓼ ꓔꓯ ꓟꓸ ꓖꓶ ꓠꓹ ꓟ ꓬꓸ ꓙꓸ ꓡꓳ ꓐꓰ ꓔꓲ ꓒ ꓪꓸ ꓔꓲ ꓠꓬ ꓕꓱ ꓡꓱ ꓐꓯ ꓡꓳ ꓬꓰ ꓟ ꓥ ꓪ꓿ ꓟꓸ ꓟꓲ ꓔꓯ ꓕꓱ ꓕꓲ ꓘꓴꓸ ꓗꓪ ꓠꓽ ꓢꓲꓽ ꓓꓴ ꓥꓳ꓿ ꓛꓲ ꓡ ꓟ ꓔꓲ ꓫꓵꓽ ꓠꓽ ꓗꓪ ꓝꓸ ꓢꓷ ꓐꓯ ꓟꓸ ꓖꓶ ꓓꓴ ꓥꓳ꓿